ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓢ ꓠꓬꓲ ꓗꓪ ꓣꓳ ꓐꓴ ꓐꓹ ꓙ ꓪ ꓟ ꓠꓬ ꓢꓲꓽ ꓫꓸ ꓓꓳ ꓓꓵ ꓕ ꓟ ꓙꓵꓻ ꓠꓲꓹ ꓙꓵꓻ ꓒꓶꓽˍ ꓟ ꓟꓲ ꓠꓯꓸ ꓡ ꓞꓳ ꓞꓳ ꓜꓴꓽ ꓙꓱ ꓐꓰ ꓟꓴꓽ ꓗꓪ ꓡꓯꓼ ꓫꓴ ꓐꓴ ꓥ ꓡꓳ꓿ ꓔꓬ ꓐꓴ ꓕꓲ ꓗꓪ ꓠꓬ ꓠꓬꓲꓸ ꓠꓬꓲ ꓟ ꓢꓲꓽ ꓫꓸ ꓓꓳ ꓞꓲ ꓔꓯ ꓢꓲ ꓢꓲ ꓡꓬ ꓮꓸ ꓓꓴ ꓡꓰ ꓓꓵ ꓕ ꓟ ꓖꓴ ꓩꓴ ꓡ ꓥꓳ꓿ ꓠꓬꓲꓸ ꓠꓬꓲ ꓟ ꓢꓲꓽ ꓫꓬ ꓕꓳ ꓶ ꓢꓲ ꓠꓬ ꓬꓳ-ꓦ ꓔꓳ ꓶ 8 ꓕꓱ 31 ꓝꓲ ꓗꓪ ꓐꓰ 42 ꓝꓲ ꓗꓪ ꓛꓲ ꓕꓱ ꓢꓲꓽ ꓫꓬ ꓕꓳ ꓶ ꓝꓲ ꓐꓰ ꓓꓳ ꓙ ꓔꓱꓹ ꓕ ꓠꓬꓲ ꓓꓳ ꓬꓲ ꓡꓯ꓿ ꓬꓴ-ꓓ ꓡ ꓞꓳ ꓐꓴ ꓬꓲ ꓪꓽ ꓠꓬ ꓮ-ꓐ-ꓡ-ꓦ ꓞꓲ ꓤ ꓡꓲ ꓤ ꓥ ꓟ ꓑꓶꓸ ꓓꓴ ꓡꓲ ꓙꓬ ꓡꓳ ꓐꓰ ꓓꓳ ꓙ ꓔ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓝꓴꓲ ꓬꓰ-ꓢꓴ ꓥ ꓕ ꓑꓳ ꓠꓬ ꓝꓴꓲ ꓙꓳ ꓑ ꓥ ꓡꓳ꓿ ꓥ ꓡꓲ ꓙꓰ ꓐꓰ ꓐꓰ ꓔ ꓟ ꓥ ꓡꓳ꓿ ꓝꓴꓲ ꓙꓳ ꓑ ꓗꓪ ꓐꓰ ꓡꓲ ꓙꓰ ꓠꓹ ꓟ ꓠꓬ ꓚꓲ ꓛꓬ ꓠꓬ ꓔꓱꓹˍ ꓟ ꓚꓱꓹ ꓗꓪ ꓐꓰ ꓙ ꓫꓱꓽ ꓠꓹ ꓟ ꓥ ꓡꓳ꓿ ꓪꓴ-ꓢ ꓐꓯ ꓘꓶ ꓙꓲ ꓗꓹ ꓔꓯ ꓛꓳ ꓠꓹ ꓟ ꓥ ꓡꓳ꓿ ꓙꓲ ꓗꓹ ꓔꓯ ꓛꓳ ꓢꓲ ꓙꓲ ꓠꓲꓹ ꓚꓱꓹ ꓗꓪ ꓐꓰ ꓔꓱꓹ ꓔꓱꓹ ꓛꓳ ꓫꓱꓽ ꓢꓴ ꓠꓬ ꓡꓲ ꓙꓰ ꓟꓶ ꓡ ꓥꓳ꓿ ꓖꓳ ꓟ ꓑꓶꓸ ꓓꓴ ꓔꓱꓹˍ ꓟ ꓔꓯ ꓠꓴ ꓪꓽ ꓢꓷꓸ ꓡꓰ ꓢꓲ ꓔꓱꓹˍ ꓟ ꓖꓳ ꓟ ꓡꓰ ꓠꓴ ꓪꓽ ꓔꓯ ꓩꓴ ꓗꓷ ꓗꓷ ꓡ ꓥꓳ ꓐꓰ ꓢꓲ ꓒꓽ ꓬꓰ-ꓢꓴ ꓡꓰ ꓐꓰ ꓔ ꓟ ꓙꓳˍ ꓡꓳ꓿ ꓣꓳ ꓢꓰꓼ ꓕꓴ ꓢꓲ ꓙ ꓫꓱꓽ ꓓꓴ ꓬꓲ ꓡꓰ ꓐꓰ ꓠꓬꓲꓸ ꓠꓬꓲ ꓟ ꓢꓲꓽ ꓫꓬ ꓕꓳ ꓶ ꓝꓲ ꓗꓪ ꓐꓰ ꓢꓰꓼ ꓖꓴ ꓩꓴ ꓡ ꓥꓳ꓿ ꓝꓮꓲ ꓚ ꓢꓲ ꓠꓬꓲ ꓟꓸ ꓒ ꓬꓳ-ꓦ ꓥꓪ ꓤ ꓔꓶ ꓡꓰ ꓐꓯ ꓟꓸ ꓖꓶ ꓩꓴ ꓡ ꓟ ꓙꓵꓻ ꓠꓲꓹ ꓙꓵꓻ ꓒꓶꓻ ꓟ ꓙꓴ ꓔꓯ ꓠ ꓠꓹ ꓓꓴ ꓬꓰ ꓡꓯ꓿ ꓮꓽ ꓙꓵ ꓢꓴ ꓔꓯ ꓧꓪꓸ ꓧꓪ ꓐꓯ ꓥꓳ꓿ ꓮ ꓟꓶ ꓣꓳ ꓢꓳ ꓚꓰ ꓠꓹ ꓟ ꓠꓬ ꓢꓳ ꓚꓱꓹ ꓥꓪꓽ ꓜꓶ 51 ꓕꓳ BC 1000 ꓗꓪ ꓐꓰ 496 ꓘꓳꓼ ꓠꓬꓲ ꓗꓴꓸ ꓚ ꓗꓪ ꓟ ꓪ ꓔꓲ ꓐꓴ ꓚ ꓟꓲꓽ ꓥ ꓡꓳ꓿ ꓬꓴ-ꓔ ꓡ ꓞꓳ ꓐꓴ ꓔꓯ ꓐꓯ ꓟꓴ ꓫꓬꓹ ꓒ ꓐꓴ ꓡꓰ ꓙꓵꓽˍ ꓟ ꓦꓬꓼ ꓠꓬꓲ ꓗꓪ ꓬꓲ ꓟꓶꓽ ꓕꓲ ꓣꓳ ꓠꓬ ꓢ-ꓟꓴ-ꓬꓲ ꓥ ꓡꓳ꓿ ꓦꓬꓼ ꓠꓬꓲ ꓖꓳ ꓟ ꓗꓪ ꓬꓴ-ꓔ ꓡ ꓞꓳ ꓐꓴ ꓬꓲ ꓪꓽ ꓪ ꓔꓲ ꓓꓰꓽ ꓡ ꓠꓬꓲ ꓪꓴ-ꓢ ꓥ ꓟꓲ ꓓꓽ ꓔꓳꓹ ꓗꓷ ꓢꓲ ꓙꓲ-ꓢꓷ ꓬꓲ ꓤ ꓢꓳ-ꓡꓳ ꓔꓯ ꓪꓴ-ꓢ ꓡꓰ ꓢꓲ ꓚꓰ ꓗꓷꓳ꓿ ꓖꓳ ꓡꓱ ꓠꓬꓲ ꓬꓴ-ꓔ ꓡ ꓞꓳ ꓪ ꓔꓲ ꓬꓰ ꓠꓹ ꓟ ꓢ-ꓟꓴ-ꓬꓲ ꓡꓰ ꓢꓳ-ꓡꓳ ꓔꓯ ꓟꓲ ꓞꓶ ꓟꓲ ꓖꓶ ꓗꓷꓳ꓿ ꓖꓳ ꓡꓱ ꓠꓬꓲ ꓢꓳ-ꓡꓳ ꓠꓬ ꓬꓲ-ꓢꓷ-ꓡꓰ ꓪ ꓔꓲ ꓓ-ꓪꓴ ꓕꓲ ꓣꓳ ꓟ ꓥ ꓢꓲ ꓗꓸ ꓠꓯꓸ ꓢꓳ-ꓡꓳ ꓬꓲ ꓤ ꓓ-ꓪꓵ ꓪ ꓔꓲ ꓬꓰ ꓢꓲ ꓓ-ꓪꓵ ꓬꓲ ꓤ ꓢꓳ-ꓡꓳ-ꓟꓳ ꓪ ꓔꓲ ꓬꓰˍ ꓡꓳ꓿ ꓪ ꓔꓲ ꓢꓳ-ꓡꓳ-ꓟꓳ ꓦꓬꓼ ꓠꓬꓲ ꓗꓪ ꓠꓬ ꓒꓵꓽ ꓶ ꓥ ꓟꓲ ꓮꓽ ꓘꓶꓸ ꓙꓳ꓾ ꓟꓲ ꓓꓳꓽ ꓥ ꓟꓲ ꓮꓽ ꓘꓶꓸ ꓙꓳˍ ꓟ ꓦꓬꓼ ꓠꓬꓲ ꓥꓳ꓿ ꓖꓳ ꓟ ꓠꓬ BC 970 ꓘꓳꓼ ꓐꓰ 930 ꓘꓳꓼ ꓠꓬꓲ ꓗꓴꓸ ꓚ ꓗꓪ ꓥ ꓡꓳ꓿ ꓗꓸ ꓠꓯꓸ BC 930 ꓘꓳꓼ ꓗꓪ ꓠꓬ ꓬꓴ-ꓓ ꓗꓴꓷꓼ ꓬꓲ-ꓢꓷ-ꓡꓰ ꓗꓴꓷꓼ ꓐꓰ ꓐꓱ ꓒꓯꓽ ꓗꓪ ꓡꓯꓽ ꓘꓳˍ ꓟ ꓗꓷ ꓡꓰꓳ꓿ ꓗꓸ ꓠꓯꓸ BC 590 ꓘꓳꓼ ꓕꓯ ꓗꓴꓷꓼ ꓐꓬ ꓧꓶꓽ ꓡꓰ ꓢꓲ ꓬꓲ-ꓢꓷ-ꓡꓰ ꓔꓯ ꓐ-ꓐꓲ-ꓡꓲ ꓗꓪ BC 587 ꓘꓳꓼ ꓕꓯ ꓡꓴꓽ ꓔꓯ ꓙꓰˍ ꓟ ꓥꓳ꓿ ꓦꓬꓼ ꓠꓬꓲ ꓖꓳ ꓟ ꓗꓪ ꓬꓴ-ꓓ ꓗꓴꓷꓼ ꓪ ꓔꓲ 20 ꓣꓳ ꓬꓲ-ꓢꓷ-ꓡꓰ ꓪ ꓔꓲ 18 ꓣꓳ ꓡꓰ ꓙꓵꓽ ꓡꓳꓹ ꓬꓰˍ ꓟ ꓥ ꓡꓳ꓿ ꓦꓬꓼ ꓠꓬꓲ ꓕꓱ ꓟ ꓗꓪ ꓛꓲ ꓕꓯ ꓪ ꓔꓲ ꓥ ꓟꓲ ꓟꓽ ꓙꓳ꓾ ꓗꓴꓷꓼ ꓥ ꓟꓲ ꓟꓽ ꓙꓳ ꓗꓷ ꓡꓰˍ ꓡꓳ꓿ ꓪ ꓔꓲ ꓐꓴ ꓡꓰ ꓬꓴ-ꓓ ꓡ ꓞꓳˍ ꓐꓰ ꓬꓲ-ꓢꓷ-ꓡꓰ ꓡ ꓞꓳ ꓔꓯ ꓙꓵꓽˍ ꓟ BC 496 ꓘꓳꓼ ꓕꓯ ꓬꓲ ꓪꓽ ꓦꓬꓼ ꓠꓬꓲ ꓖꓳ ꓡꓰˍ ꓟ ꓥ ꓪ꓿ ꓔꓬ ꓟ ꓕꓲ ꓣꓳ ꓤ ꓠꓬꓲ ꓓꓴ ꓘꓶꓽ ꓙ ꓟ ꓣꓳ ꓙꓳˍ ꓟꓲ ꓠꓲꓹ ꓟ ꓕ ꓐꓬ ꓡꓰ ꓙꓵꓻ ꓠꓲꓹ ꓗꓪ ꓦꓲ ꓕꓶꓻ ꓔ ꓔꓶ ꓓꓰ ꓗꓪ ꓔꓶ ꓔꓬ ꓢꓴ ꓣꓳ ꓟꓲ ꓠꓯ ꓒꓬꓱ ꓶˍ ꓟ ꓬꓲ ꓫꓵꓽ ꓬꓲ ꓙꓵꓽ ꓙꓳˍ ꓠꓬꓲ ꓕꓱ ꓕꓲ ꓑ ꓗꓪ ꓥ ꓟꓲ ꓙꓽ ꓢꓲ ꓓꓽ ꓠꓽ ꓣ ꓡꓰ ꓟꓲ ꓠꓯꓸ ꓡ ꓞꓳ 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 ꓚꓴ ꓔꓯ ꓑꓯꓹ ꓟ ꓖꓴ ꓩꓴ ꓡ ꓥꓳ꓿ ꓕꓲ ꓟꓵ ꓕꓲ ꓟꓽ ꓗꓪ ꓔꓬ ꓟ ꓠꓲꓹ ꓠꓴ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓰ ꓩꓴ ꓡ ꓥꓳ꓿ ꓡ ꓞꓳ ꓐꓴ ꓠꓲꓹ ꓗꓪ ꓪ ꓙꓵ ꓙꓳ ꓟ ꓚꓱꓹ ꓔꓯ ꓓꓰꓽ ꓑꓶꓸ ꓠ ꓗꓹ ꓡꓳ ꓐꓯ ꓟ ꓕꓱ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓟꓲ ꓠꓯ ꓗꓪ ꓕꓱ ꓟ ꓗꓪ ꓡ ꓞꓳ ꓕꓲ ꓣꓳ ꓐꓰ ꓕꓲ ꓣꓳ ꓥꓯ ꓚꓲ ꓛꓬ ꓠꓲꓹ ꓟ ꓗꓪ ꓐꓰ ꓓꓵꓽ ꓟ ꓚꓱꓹ ꓗꓪ ꓬꓲꓻ ꓠꓲꓹ ꓫꓵ ꓟ ꓐꓰ ꓫꓸ ꓕꓱ ꓠꓲꓹ ꓫꓵ ꓟ ꓔꓯ ꓒꓴ ꓒꓴ ꓡꓰ ꓡꓰ ꓬꓲꓻ ꓙꓵ ꓙꓳ ꓡꓳ꓿ ꓖꓳ ꓡꓱ ꓬꓲꓻ ꓪ ꓓꓻ ꓟ ꓚꓱꓹ ꓥ ꓕ ꓑꓳ ꓔꓯ ꓗ ꓔ ꓔꓬ ꓢꓴ ꓮꓽ ꓙꓵ ꓔꓯ ꓥ ꓟꓲ ꓓꓽ ꓔꓳ ꓠ ꓗꓹ ꓡꓳ꓿ ꓚꓲ ꓛꓬ ꓞꓳ ꓜꓴꓻ ꓠꓲꓹ ꓗꓪ ꓗ ꓔ ꓔꓬ ꓟ ꓔꓯ ꓓꓽ ꓔꓳ ꓠꓹ ꓟ ꓥ ꓟꓲ ꓙꓵꓽ ꓪ ꓙꓳ ꓡꓳ꓿ ꓖꓳ ꓡꓱ ꓢꓲ ꓣꓳ ꓘꓴ ꓠꓲꓹ ꓗꓪ ꓣꓳ ꓜꓴꓻ ꓠꓲꓹ ꓗꓪ ꓓꓵꓽ ꓟ ꓚꓱꓹ ꓓꓰꓽ ꓟꓽ ꓑꓶꓸ ꓑꓶꓸ ꓠꓬ ꓖꓳ ꓞꓳ ꓜꓴꓻ ꓠꓬ ꓠꓻ ꓒꓬꓽ ꓔꓬ ꓢꓴ ꓥ ꓡꓳ ꓐꓰ ꓐꓯ ꓔ ꓟ ꓙꓳ ꓡꓳ꓿ ꓙꓵꓻ ꓠꓲꓹ ꓗꓪ ꓐꓰ ꓚꓲ ꓛꓬ ꓠꓲꓹ ꓡꓶꓽ ꓔꓯ ꓓꓰꓽ ꓟꓽ ꓑꓶꓸ ꓑꓶꓸ ꓠꓬ ꓠꓴ ꓕꓲ ꓞꓲꓼ ꓡꓱꓸꓼ ꓠꓲꓹ ꓟ ꓫꓸ ꓓꓴ ꓔꓳꓹ ꓜꓳꓽ ꓡ ꓥꓳ꓿ ꓠꓬꓲꓸ ꓠꓬꓲ ꓣꓳꓽ ꓟꓬ ꓟ ꓗꓴꓷꓼ ꓗꓪ ꓔꓳꓹ ꓜꓳꓽ ꓔꓬ ꓟ ꓗꓴꓷꓼ ꓫꓵꓽ ꓪꓴꓽ ꓕꓱ ꓟ ꓠꓬ ꓐꓯ ꓗꓷ ꓟ ꓚꓱꓹ ꓔꓯ ꓪ ꓠꓲꓹ ꓫꓵ ꓟ ꓪꓴꓸ ꓠꓬꓲ ꓓꓽ ꓔꓳꓹ ꓔꓬ ꓟ ꓥ ꓡꓳ꓿ ꓙꓲꓻ ꓙꓲ ꓠꓴ ꓠꓲꓹ ꓗꓪ ꓙꓵꓻ ꓠꓲꓹ ꓐꓲ ꓞꓹ ꓔꓬ ꓐꓷ ꓠꓬ ꓠꓴ ꓠꓲꓹ ꓗꓪ ꓔꓱꓹ ꓚꓵ ꓟ ꓠꓲꓹ ꓢ ꓗꓹ ꓛꓲ ꓟ ꓚꓱꓹ ꓠꓬ ꓠꓴ ꓕꓲ ꓞꓲꓼ ꓡꓱꓸꓼ ꓟꓽ ꓪ ꓡ꓿ ꓗ ꓕꓳ ꓡꓲ ꓘꓴ ꓜꓲ ꓞꓳ ꓐꓴ ꓡꓰ ꓟꓸ ꓖꓶ ꓑꓱꓹ ꓖꓶ ꓔꓬ ꓟ ꓚꓱꓹ ꓗꓪ ꓠꓬ ꓡ ꓞꓳ ꓪ ꓙꓵꓽ ꓙꓳ ꓟ ꓐꓯ ꓟ ꓠꓬ ꓞꓳ ꓤ ꓜꓶꓻ ꓟ ꓐꓬ ꓡꓰ ꓠꓹ ꓟ ꓐꓰ ꓕꓲ ꓞꓲꓼ ꓐꓲ ꓞꓹ ꓟ ꓠꓲꓹ ꓢ ꓗꓹ ꓛꓲ ꓓꓴ ꓚꓱꓹ ꓐꓱ ꓶ ꓜꓲꓽ ꓔꓳꓹ ꓔ ꓕꓲ ꓟ ꓥ ꓡꓳ꓿ ꓕꓱ ꓟꓬ ꓛꓲ ꓣꓱꓽ ꓚꓵ ꓟ ꓪ ꓙꓵꓽ ꓙꓳ ꓟ ꓚꓱꓹ ꓟꓶ ꓡꓰ ꓠꓬ ꓖꓳ ꓗꓪ ꓡ ꓞꓳ ꓐꓴ ꓠꓬ ꓜꓶꓻ ꓐꓬ ꓡꓰ ꓟ ꓡꓰ ꓐꓰ ꓗꓷ ꓡꓰꓳ꓿ ꓖꓳ ꓟ ꓪꓴꓸ ꓠꓬꓲ ꓣꓳꓽ ꓠꓲꓹ ꓗꓪ ꓪ ꓙꓵꓽ ꓙꓳ ꓟ ꓔꓯ ꓝꓮꓲ ꓣꓳꓽ ꓘꓳ ꓣꓳ ꓟꓶ ꓠꓹ ꓟ ꓠꓬ ꓡ ꓞꓳ ꓐꓴ ꓮꓽ ꓙꓵ ꓢꓴ ꓠꓲꓹ ꓗꓪ ꓶꓻ ꓙꓳ ꓡꓳ꓿ ꓡ ꓞꓳ ꓪ ꓙꓵꓽ ꓙꓳ ꓟ ꓜꓶꓻ ꓫꓵ ꓠꓹ ꓟ ꓐꓱ ꓶ ꓗꓴꓷꓼ ꓚꓱꓹ ꓶꓻ ꓡꓯꓼ ꓚꓱꓹ ꓐꓰ ꓟꓲ ꓠꓯꓸ ꓡ ꓞꓳ ꓞꓳ ꓙꓳ ꓚꓱꓹ ꓮꓽ ꓙꓵ ꓕꓲ ꓡꓬ ꓙꓵꓽ ꓪ ꓙꓳ ꓠ ꓗꓹ ꓡꓳ꓿ ꓠ ꓡꓳ ꓘꓳ ꓙ ꓖꓶ ꓡ ꓢꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ꓿ ꓮ ꓟꓶ ꓠꓬ ꓦꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓱ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪ ꓧꓪ ꓔꓬ꓿ꓥꓪ ꓠꓲꓹ ꓟ ꓠꓯꓸ ꓗꓪ ꓠꓴ ꓕꓲ ꓣꓳ ꓔꓯ ꓡꓰ ꓟꓲ ꓠꓴ ꓢꓲˍ ꓟ ꓥꓳ꓿ ꓠꓴ ꓔꓯ ꓥꓪ ꓠꓲꓹ ꓟ ꓠꓯꓸ ꓗꓪ ꓐꓰ ꓘꓴ ꓓꓳ ꓡ ꓟ ꓠꓵ ꓠꓲꓹ ꓗꓪ ꓐꓰ ꓮ ꓟꓶ ꓮ ꓕꓯˍ ꓟꓲ ꓠꓴ ꓔꓯ ꓦ ꓡꓱ ꓥꓳ ꓡꓳꓸ ꓔꓬ ꓠꓲꓹ ꓫꓵ ꓕꓲ ꓤꓶꓻ ꓡꓱ ꓗꓪ ꓠꓴ ꓐꓲ ꓫꓵ ꓠꓲꓹ ꓫꓵ꓾ ꓕꓲ ꓤꓶꓻ ꓡꓱ ꓗꓪ ꓠꓴ ꓐꓲ ꓔꓬ ꓠꓲꓹ ꓫꓵ꓿ꓠꓴ ꓠꓬ ꓥꓪ ꓐꓱ ꓶ ꓕꓲ ꓤꓶꓻ ꓥꓳ ꓡꓳꓸ ꓔꓬ ꓓꓴ ꓥꓪ ꓜꓲ ꓗꓪ ꓠꓴ ꓔꓬ ꓠꓬ ꓐꓲ ꓜꓲ ꓡꓬ ꓟ ꓥꓳ꓿ ꓠꓴ ꓠꓬ ꓥꓪ ꓠꓲꓹ ꓟ ꓗꓪ ꓓꓵꓽ ꓙ ꓥꓳ ꓡꓳꓸ ꓔꓬ ꓓꓴ ꓢꓴ ꓟꓽ ꓙ ꓜꓲ ꓟꓲ ꓥꓪ ꓙ ꓜꓲ ꓡꓳ꓿ ꓢꓴ ꓟꓽ ꓢꓲ ꓓꓻ ꓟꓲ ꓠꓴ ꓢꓲˍ ꓟ ꓥꓳ꓿ ꓠꓴ ꓔꓯ ꓥꓪ ꓠꓲꓹ ꓟ ꓠꓯꓸ ꓗꓪ ꓐꓰ ꓘꓴ ꓓꓳ ꓡ ꓟ ꓠꓵ ꓠꓲꓹ ꓗꓪ ꓐꓰ ꓮ ꓟꓶ ꓮ ꓕꓯˍ ꓟꓲ ꓠꓴ ꓔꓯ ꓦ ꓡꓱ ꓥꓳ ꓡꓳꓸ ꓔꓬ ꓠꓲꓹ ꓫꓵ ꓕꓲ ꓤꓶꓻ ꓡꓱ ꓗꓪ ꓠꓴ ꓐꓲ ꓫꓵ ꓠꓲꓹ ꓫꓵ꓾ ꓕꓲ ꓤꓶꓻ ꓡꓱ ꓗꓪ ꓫꓵꓽ ꓠꓲꓹ